ꯉꯁꯤꯗꯤ ꯑꯩꯅ ꯅꯨꯄꯤꯒ ꯅꯨꯄꯥꯒꯤ makeup ꯇꯧꯕ ꯑꯩꯅ ꯈꯦꯠꯅꯕ, ꯌꯥꯝ ꯈꯦꯠꯅꯕ ꯑꯃ ꯂꯩꯕ꯫ ꯅꯨꯄꯤꯒꯤꯗꯤ ꯃꯇꯝ ꯌꯥꯝ ꯆꯪꯉꯦ makeup ꯇꯧꯕꯗꯣ꯫ ꯅꯨꯄꯥꯒꯤꯗꯤ second ꯑꯃꯈꯛꯅꯦꯕ꯫ ꯌꯦꯡꯉꯣ꯫ ꯁꯦ, ꯅꯨꯄꯥꯒꯤꯗꯤ perfume ꯁꯤ ꯁꯠ ꯁꯠ ꯀꯥꯞꯈ꯭ꯔꯅꯤ꯫ ꯃꯥꯏ ꯇꯩꯅꯤꯡꯉꯥꯏꯁꯦ ꯑꯁꯤꯒꯨꯝꯕ ꯑꯃ ꯐꯠ ꯐꯠ ꯇꯩꯈ꯭ꯔꯅꯤ꯫ ꯅꯨꯄꯤꯒꯤꯗꯤꯀꯣ, ꯁꯤꯅꯦ, ꯁꯤ꯫ ꯁꯤ ꯇꯩꯒꯅꯤ ꯑꯃꯨꯛꯀ꯫ ꯑꯃꯨꯛꯀ ꯁꯤ ꯃꯇꯝ ꯆꯪꯒꯅꯤ ꯁꯤ꯫ ꯁꯤ ꯑꯃꯨꯛꯀ ꯁꯤ ꯇꯩꯒꯅꯤ꯫ ꯃꯥꯏ ꯇꯩꯅꯤꯡꯉꯥꯏꯁꯦ ꯑꯁꯤꯒꯨꯝꯕ ꯑꯃ ꯐꯠ ꯐꯠ ꯇꯩꯈ꯭ꯔꯅꯤ꯫ ꯅꯨꯄꯤꯒꯤꯗꯤꯀꯣ, ꯁꯤꯅꯦ, ꯁꯤ꯫ ꯁꯤ ꯇꯩꯒꯅꯤ ꯑꯃꯨꯛꯀ꯫ ꯑꯃꯨꯛꯀ ꯁꯤ ꯃꯇꯝ ꯆꯪꯒꯅꯤ ꯁꯤ꯫ ꯁꯤ ꯑꯃꯨꯛꯀ ꯁꯤ ꯇꯩꯒꯅꯤ꯫ ꯑꯃꯨꯛꯀ ꯁꯤ ꯇꯩꯈ꯭ꯔꯦꯅ꯫ ꯑꯃꯨꯛꯀ ꯁꯤ, ꯑꯃꯨꯛꯀ ꯁꯤ ꯍꯥꯎꯈ꯭ꯔꯅꯤ꯫ ꯁꯤ lipstick ꯐꯅꯤꯡꯉꯥꯏꯀꯣ꯫ ꯑꯃꯨꯛꯀ lips ꯐꯅꯤꯡꯉꯥꯏ ꯁꯤ ꯑꯃꯨꯛꯀ ꯁꯤ ꯇꯩꯒꯅꯤ꯫ ꯑꯗꯨ ꯁꯤ ꯃꯃꯜ ꯇꯥꯡꯉꯦꯕ꯫ ꯑꯃꯨꯛꯀ ꯁꯤ ꯇꯩꯅꯤ, ꯑꯃꯨꯛꯀ ꯁꯤ ꯇꯩꯅꯤ, ꯑꯃꯨꯛꯀ ꯁꯤ ꯇꯩꯅꯤ꯫ ꯆꯥꯛ ꯆꯥꯕ ꯃꯇꯝꯗ ꯁꯤ lips ꯇ ꯃꯣꯔꯖꯥꯏ ꯂꯤꯝ ꯆꯤ ꯈꯋꯥꯏ꯫ ꯑꯔ, ꯃꯣꯝ ꯀꯥꯂꯥ ꯍꯤ ꯗꯗ꯫ ꯌꯧ ꯌꯦ ꯍꯤ꯫ ꯑꯒ ꯃꯥꯏ ꯇꯩ ꯈꯋꯥꯏ ꯍꯤ, ꯍꯤ꯫ ꯍꯤ ꯂꯥ ꯈꯂꯤ ꯐ꯫ ꯑꯣ, ꯏꯁ, ꯆꯤꯝꯅꯤꯝꯅꯤ, ꯆꯤꯝꯅꯤꯝꯅꯤ꯫ ꯍꯤ, ꯍꯤ, ꯍꯤ ꯑ ꯈꯂꯤ ꯐ꯫ ꯑꯒ ꯕꯣꯟꯁ꯫ ꯑꯩꯌꯥ, ꯌꯨ ꯇ꯭ꯔꯥ ꯂꯩ ꯐꯦ, ꯆꯤ, ꯂꯒ ꯈꯤ ꯃꯩ ꯂꯩ, ꯍꯤ ꯊꯥꯏ ꯂ ꯇꯩ ꯉꯝꯅ, ꯑꯩ꯫ ꯃꯦꯅꯣ ꯍꯤ, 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 ꯁꯨꯞ, ꯁꯨꯞ꯫ ꯍꯤ, ꯍꯤ, ꯀꯩ ꯍꯥꯏ ꯀꯨꯋꯥ? ꯁꯤꯅ ꯇꯩꯁꯤꯡ ꯍꯥꯏꯁꯦ꯫ ꯌꯦꯡꯐꯨꯔꯥ ꯃꯇꯥꯡꯗꯤ꯫ ꯌꯦꯡꯐꯨꯔꯥ꯫ ꯏꯁꯝ ꯏꯂꯤ ꯃꯦꯅꯥꯎꯕꯤꯅ ꯌꯦꯡꯈꯗ꯫ ꯌꯦꯡꯐꯨꯔꯥ ꯃꯦꯅꯥꯎꯕꯤꯕ꯫ Hair style ꯑꯗꯨ꯫ ꯗꯦ ꯀꯨꯞꯀꯥꯏꯗ꯭ꯔꯥ ꯍꯦ꯫ ꯌꯥꯎꯔꯤ꯫ ꯆꯦꯅ ꯁꯤꯅꯥꯎꯕꯤꯂꯦ꯫ ꯑꯣꯠ ꯚꯥꯎꯔꯥ ꯖꯤꯒ advance ꯑꯩꯅ ꯁꯦ ꯆꯗꯨ ꯁꯦ ꯗ ꯍꯣꯡꯒꯦ ꯁꯤꯅꯤ ꯌꯣ꯫ ꯑꯩ ꯊꯨꯝ ꯀꯨꯞꯀꯥꯏꯔꯒ ꯁꯦ ꯗ ꯑꯃꯨꯛ ꯍꯣꯄꯥꯏꯅꯤ꯫